ꓮꓽ ꓙꓵ ꓢꓴ ꓢꓲ ꓒꓽ ꓠꓯꓸ ꓗꓪ ꓧꓪ ꓧꓪ ꓠꓬꓲ ꓟꓲ ꓘꓶꓽ ꓗꓪ ꓠꓬ ꓜꓳꓽ ꓢꓴ ꓔꓯ ꓝꓮꓲ ꓡꓴꓽ ꓖꓶˍ ꓟ ꓪꓴ-ꓢ ꓐꓰ ꓬꓲ ꓕꓲ ꓟꓳꓼ ꓬꓰ ꓢꓲ ꓠꓬꓲ ꓟ-ꓕꓲ-ꓕꓳ 13 ꓕꓱ ꓟ 12 ꓝꓲꓸ ꓗꓪ ꓐꓰ ꓣꓳ ꓕꓲ ꓡꓰ ꓜꓻ ꓡꓯꓽ ꓘꓳ ꓓꓴ ꓬꓰ ꓥꓳ꓿ ꓖꓳ ꓡꓱ ꓠꓬ ꓣꓳ ꓬꓲ ꓪꓴꓸ ꓔꓴ ꓓꓴ ꓬꓰ ꓡꓯ꓿ ꓟ-ꓕꓲ-ꓕꓳ 13 ꓕꓱ ꓟ 12 ꓝꓲꓸ ꓗꓪ ꓮ ꓡꓲ ꓐꓰ ꓐꓳ ꓔ ꓐꓯ ꓙꓰ ꓠꓬ ꓮ ꓡꓲꓳ ꓐꓯ ꓠꓬ ꓜꓳꓽ ꓢꓴ ꓮꓽ ꓟ ꓔꓯ ꓥ ꓟꓲ ꓬꓲ ꓔꓯ ꓡꓴꓽ ꓖꓶ ꓢꓲ ꓠꓬꓲ ꓬꓲ ꓠꓽ ꓮꓸ ꓫꓵ ꓖꓳ ꓟ ꓓꓻ ꓓꓻ ꓙꓳˍ ꓥꓳ ꓐꓯ꓿ ꓟꓽ ꓜꓳꓽ ꓢꓴ ꓔꓯ ꓠꓽ ꓬꓲ ꓙꓳˍ ꓟ ꓟꓲ ꓬꓲ ꓔꓯ ꓐꓰ ꓣꓳ ꓔꓯ ꓙꓰˍ ꓥꓳ ꓐꓯ ꓡꓳ꓿ ꓬꓲ ꓠꓬꓲ ꓣꓳ ꓞꓳ ꓤ ꓕꓲ ꓐꓳ ꓗꓪ ꓓꓵꓽ ꓙˍ ꓟ ꓠꓬ ꓟꓽ ꓜꓳꓽ ꓢꓴ ꓔꓯ ꓜꓳꓽ ꓠ ꓞꓲ ꓣꓳ ꓬꓲꓻ ꓙ ꓠ ꓗꓹ ꓟ ꓥ꓿ ꓟꓽ ꓜꓳꓽ ꓢꓴ ꓔꓯ ꓠꓬ ꓣꓳ ꓖꓶ ꓠ ꓗꓹ ꓬꓲ ꓜꓳꓽˍ ꓠꓬ ꓖꓶ ꓟꓽ ꓛꓵ ꓡꓯ꓿ ꓬꓲ ꓜꓳꓽˍ ꓟ ꓐꓶꓸ ꓓꓳ ꓠꓴ ꓮꓸ ꓫꓵ ꓖꓶ ꓛꓲ ꓖꓶ ꓟꓽ ꓛꓵ ꓬꓲ ꓔꓯ ꓜꓳꓽˍ ꓡꓳ꓿ ꓖꓳ ꓡꓱ ꓥ ꓟꓲ ꓠꓬꓲ ꓢꓲꓽ ꓫꓬ ꓐꓯ ꓘꓶ ꓗꓪ ꓬꓲ ꓖꓳ ꓡꓱ ꓟꓽ ꓥ꓿ ꓜꓳꓽ ꓢꓴ ꓔꓯ ꓠꓬ ꓮꓸ ꓫꓵ ꓖꓳ ꓟꓽ ꓓ ꓓ ꓬꓲ ꓔꓯ ꓜꓳꓽ ꓝꓲˍ ꓥꓳ꓾ ꓡꓯꓼ ꓫꓵ ꓡꓴꓽ ꓖꓶˍ ꓥꓳ꓿ ꓟꓽ ꓜꓳꓽ ꓢꓴ ꓔꓯ ꓠꓽ ꓬꓲ ꓔꓯ ꓜꓳꓽˍ ꓟ ꓔꓯ ꓡꓰ ꓠꓽ ꓡꓲꓸ ꓙꓰˍ ꓥꓳ꓾ ꓣꓳ ꓔꓯ ꓙꓰˍ ꓥꓳ ꓐꓰ ꓐꓯˍ ꓡꓳ꓿ ꓬꓲ ꓠꓬꓲ ꓢꓲꓽ ꓫꓬ ꓐꓯ ꓘꓶ ꓕꓱ ꓟ ꓠꓬ ꓮꓸ ꓫꓵ ꓔꓯ ꓐꓯ ꓔꓬ ꓡ꓿ ꓣꓳ ꓞꓳ ꓤ ꓕꓲ ꓒꓳꓹ ꓗꓪ ꓓꓵꓽ ꓙˍ ꓟ ꓐꓰ ꓮꓸ ꓫꓵ ꓑꓶꓸ ꓓꓴ ꓟꓽ ꓫꓱꓸ ꓡꓯꓽ ꓘꓳ ꓥ ꓐꓰ ꓐꓯ ꓕꓯ꓾ ꓬꓲ ꓠꓬꓲ ꓟ-ꓕꓲ-ꓕꓳ 25 ꓕꓱ 14 ꓝꓲꓸ ꓗꓪ ꓐꓰ 30 ꓝꓲꓸ ꓗꓪ ꓢꓲ ꓒꓽ ꓬꓰ-ꓢꓴ ꓙꓲ-ꓢꓴ ꓡꓰ ꓣꓳ ꓔꓯ ꓔꓯ ꓥꓳꓽ ꓕꓲ ꓟ ꓬꓲ ꓢꓲ ꓔꓲ ꓢꓲ ꓢꓲ ꓡꓰ ꓣꓳ ꓔꓯ ꓖꓳ ꓗꓪ ꓐꓯ ꓟ ꓔ ꓖꓶ꓿ ꓔꓯ ꓥꓳꓽ ꓕꓱ ꓟ ꓬꓲ ꓕꓲ ꓟꓳꓼ ꓔꓯ ꓠꓬ ꓢꓲꓽ ꓫꓬ ꓐꓯ ꓘꓶ ꓗꓪ ꓮ ꓡꓲ ꓐꓯ ꓢꓲ ꓠꓬꓲ ꓬꓲ ꓕꓲ ꓟꓳꓼ ꓖꓶ ꓔ ꓐꓯ ꓠꓬ ꓚꓳ ꓑꓸ ꓐꓴ ꓔꓯ ꓒꓴ ꓡꓯꓼ ꓙꓱˍ ꓟ ꓔꓯ ꓥꓳꓽ ꓐꓰ ꓬꓲ ꓖꓳ ꓡꓱ ꓐꓯ ꓢꓲ ꓠꓬꓲ ꓬꓲ ꓕꓲ ꓟꓳꓼ ꓖꓶ ꓔ꓿ ꓞꓳ ꓐꓳ ꓒ ꓕꓲ ꓣꓳ ꓠꓬ ꓗꓸ ꓘꓶꓽ ꓓꓳ ꓙꓰˍ ꓟ ꓗꓪ ꓬꓲ ꓦꓲ ꓗꓪ ꓔꓬ ꓟ ꓬꓲ ꓚꓳ ꓑꓸ ꓐꓴ ꓔꓯ ꓬꓲ ꓪꓽ ꓬꓲ ꓗꓪ ꓟ ꓔꓯ ꓡꓳꓸ ꓢꓲ ꓠꓬꓲ ꓐꓰ ꓐꓯ ꓡꓳ꓿ ꓢꓲꓽ ꓫꓬ ꓐꓯ ꓘꓶ ꓗꓪ ꓡꓳꓸ ꓢꓲ ꓠꓬꓲ ꓬꓲ ꓪꓽ ꓔꓯ ꓒꓴ ꓐꓱ ꓖꓶˍ ꓡꓳ꓿ ꓐꓱ ꓖꓶˍ ꓟ ꓕꓱ ꓟ ꓠꓬ ꓬꓲ ꓪꓽ ꓔꓯ ꓟꓬꓱꓽ ꓐꓱ ꓘꓶꓽ ꓐꓱ ꓖꓶˍ ꓟ ꓥ꓿ ꓖꓳ ꓡꓱ ꓠꓬ ꓕꓲ ꓣꓳ ꓔꓯ ꓠꓬ ꓥꓪ ꓕꓽ ꓡꓰ ꓔꓶ ꓐꓱ ꓟꓶˍ ꓡꓳ ꓐꓯ꓿ ꓥꓪ ꓕꓽ ꓡꓰ ꓔꓶ ꓐꓱ ꓖꓶˍ ꓡꓳ꓿ ꓝꓮꓲ ꓕꓲ ꓣꓳ ꓔꓯ ꓠꓬ ꓠꓬꓲ ꓕꓽ ꓡꓰ ꓔꓶ ꓐꓱ ꓖꓶˍ꓾ ꓝꓮꓲ ꓕꓲ ꓣꓳ ꓔꓯ ꓠꓬ ꓕꓲ ꓕꓽ ꓡꓰ ꓔꓶ ꓐꓱ ꓖꓶˍ ꓡꓳ꓿ ꓕꓱ ꓟ ꓠꓬ ꓬꓲ ꓪꓽ ꓬꓲ ꓗꓪ ꓟ ꓔꓯ ꓡꓳꓸ ꓢꓲ ꓐꓱ ꓖꓶˍ ꓟ ꓥ꓿ ꓖꓳ ꓡꓱ ꓠꓬ ꓞꓳ ꓐꓳ ꓒ ꓖꓳ ꓕꓲ ꓣꓳ ꓠꓬ ꓗꓸ ꓘꓶꓽ ꓓꓳ ꓙꓳ꓿ ꓥꓪ ꓕꓽ ꓡꓰ ꓔꓶ ꓟꓶ ꓡꓰ ꓢꓴ ꓕꓲ ꓣꓳ ꓠꓬ ꓝꓮꓲ ꓶꓻ ꓡꓯꓼ ꓬꓰ ꓢꓲ ꓠꓬꓲ ꓥꓪ ꓕꓽ ꓡꓰ ꓔꓶ ꓟꓶ ꓡꓰˍ ꓡꓳ ꓐꓰ ꓐꓯ꓿ ꓠꓬꓲ ꓕꓽ ꓡꓰ ꓔꓶ ꓟꓶ ꓢꓴ ꓥ ꓟꓲ ꓝꓮꓲ ꓶꓻ ꓡꓯꓼ ꓬꓰ ꓢꓲ ꓠꓬꓲ ꓠꓬꓲ ꓕꓽ ꓡꓰ ꓔꓶ ꓟꓶ ꓡꓰˍ ꓡꓳ ꓐꓰ ꓐꓯ꓿ ꓕꓲ ꓕꓽ ꓡꓰ ꓔꓶ ꓟꓶ ꓢꓴ ꓠꓬ ꓮ ꓡꓲ ꓔ ꓟꓲ ꓛꓬ ꓗꓪ ꓔꓵ ꓔ ꓡꓳ ꓐꓰ ꓐꓯ ꓡꓳ꓿ ꓖꓳ ꓡꓱ ꓠꓬ ꓬꓲ ꓢꓲ ꓒꓽ ꓬꓲꓼ ꓡ ꓖꓶ ꓕꓯ ꓥꓪ ꓕꓽ ꓡꓰ ꓔꓶ ꓟꓶ ꓢꓴ ꓠꓬ ꓢꓲ ꓒꓽꓳ ꓠꓴ ꓥꓪ ꓔꓯ ꓖꓶ ꓔ ꓟ ꓥꓪ ꓕ ꓡꓰ ꓔꓶ ꓥꓪ ꓝꓮꓲ ꓶꓻ ꓡꓯꓼ ꓬꓰ ꓗꓷ ꓢꓲ ꓠꓬꓲ ꓥꓪ ꓕ ꓡꓰ ꓔꓶ ꓧꓪ ꓟꓶ ꓡꓰꓳ ꓐꓯ ꓗꓷ ꓢꓲ ꓠꓬꓲ ꓬꓲ ꓢꓲ ꓒꓽ ꓔꓯ ꓬꓲ ꓖꓳ ꓡꓱ ꓡꓯꓼ ꓙꓱ ꓗꓷ ꓕꓯ ꓖꓳ ꓡꓱ ꓠꓬ ꓬꓲ ꓢꓲ ꓒꓽ ꓠꓬ ꓡꓰ ꓐꓯ ꓙꓲˍ ꓟ ꓐꓰ ꓦ ꓡꓱ ꓐꓳˍ ꓟ ꓚꓳ ꓑꓸ ꓠꓴ ꓠꓬ ꓣꓳ ꓕꓱ ꓡꓱ ꓫꓵꓽ ꓟꓬꓱꓽ ꓤ ꓤ ꓗꓪ ꓦ ꓡꓱ ꓐꓳˍ ꓠꓬ ꓥꓪ ꓠꓬ ꓠꓴ ꓔꓯ ꓮꓽ ꓟꓬꓹ ꓟ ꓙꓵꓽ ꓝꓲˍ ꓥꓳ ꓐꓯ ꓬꓲ ꓖꓳ ꓡꓱ ꓐꓯ ꓗꓷ꓿ ꓠꓬꓲ ꓕ ꓡꓰ ꓔꓶ ꓟꓶ ꓢꓴ ꓥ ꓟꓲ ꓬꓲ ꓖꓳ ꓡꓱ ꓥꓳ꓿ ꓖꓳ ꓡꓱ ꓥ ꓟꓲ ꓕꓲ ꓕ ꓡꓰ ꓔꓶ ꓟꓶ ꓡꓰ ꓢꓴ ꓠꓬ ꓬꓲ ꓖꓳ ꓡꓱ ꓟꓽ ꓥ꓿ ꓟꓲ ꓛꓬ ꓗꓪ ꓔꓱꓹ ꓔ ꓢꓲ ꓬꓲ ꓢꓲ ꓒꓽ ꓬꓲ ꓡ ꓕꓯ ꓕꓲ ꓕ ꓡꓰ ꓔꓶ ꓡꓰ ꓖꓳ ꓗꓪ ꓖꓶˍ ꓕꓯ ꓡꓯꓼ ꓙꓱ ꓖꓶˍ ꓕꓯ ꓬꓲ ꓢꓲ ꓒꓽ ꓠꓬ ꓬꓲ ꓔꓯ ꓡꓰ ꓐꓯ ꓞꓳ ꓐꓴ ꓥꓶˍ ꓟ ꓐꓰ ꓐꓴˍ ꓟ ꓐꓰ ꓚꓳ ꓑꓸ ꓬꓲ ꓖꓳ ꓡꓱ ꓐꓯ꓿ ꓬꓲ ꓔꓯ ꓟ ꓕꓲ ꓕ ꓡꓰ ꓔꓶ ꓙꓳ ꓢꓲ ꓠꓬꓲ ꓞꓲ ꓕ ꓡꓰ ꓔꓶ ꓙꓳ ꓢꓴ ꓖꓳ ꓕꓲ ꓣꓳ ꓔꓯ ꓖꓶˍ ꓡꓳ꓿ ꓗꓳ ꓗꓸ ꓠꓯꓸ ꓠꓬ ꓢꓲ ꓒꓽ ꓬꓰ-ꓢꓴ ꓙꓲ-ꓢꓴ ꓮ ꓡꓲ ꓐꓯ ꓟ-ꓕꓲ-ꓕꓳ 25 ꓕꓱ ꓟ 29 ꓝꓲ ꓗꓪ ꓮ ꓡꓲꓳ ꓐꓯ ꓠꓬ ꓙꓳ ꓢꓴ ꓥ ꓕ ꓑꓳꓸ ꓔꓯ ꓠꓬ ꓡꓴꓽ ꓖꓶ ꓢꓲ ꓬꓲ ꓠꓬ ꓮꓸ ꓫꓵ ꓖꓴ ꓟꓽ ꓓ ꓓ ꓙꓳˍ ꓥꓳ꓿ ꓟꓽ ꓙꓳ ꓢꓴ ꓔꓯ ꓠꓽ ꓬꓲ ꓙꓳˍ ꓟ ꓔꓯ ꓡꓰꓼ ꓡ ꓥꓳ꓾ ꓡꓰꓼ ꓡ ꓥꓳ꓿ ꓣꓳ ꓔꓯ ꓬꓲꓼ ꓡ ꓥꓳ ꓐꓯ ꓐꓯ ꓠꓲꓹ ꓫꓵ ꓟ ꓥꓳ꓿ ꓠꓬꓲꓸ ꓠꓬꓲ ꓢꓲ ꓒꓽ ꓬꓰ-ꓢꓴ ꓙꓲ-ꓢꓴ ꓐꓯ ꓔ ꓟ ꓔꓯ ꓥꓳ ꓕꓯ ꓟ ꓠꓬ ꓪꓴ-ꓢ ꓡꓰ ꓣꓳ ꓔꓯ ꓖꓶ ꓡ ꓟ ꓣꓱꓽ ꓛꓰ ꓡꓯꓼ ꓢꓴ ꓔꓯ ꓬꓲ ꓙꓵꓻ ꓐꓰ ꓣꓱꓽ ꓗꓴ ꓠꓹ ꓟ ꓥ ꓡꓳ ꓐꓰ ꓣꓳ ꓔꓯ ꓬꓲ ꓖꓳ ꓡꓱ ꓐꓯ ꓟꓸ ꓔ ꓖꓶˍ ꓟ ꓥꓳ꓿ ꓪꓴ-ꓢ ꓠꓬ ꓠꓴ ꓬꓰ ꓗꓴˍ ꓟ ꓔꓯ ꓡꓳꓸ ꓢꓲ ꓠꓬꓲ ꓠꓴ ꓔꓯ ꓖꓶ ꓡ ꓟ ꓡꓯꓼ ꓢꓴ ꓥꓳ꓿ ꓖꓳ ꓡꓱ ꓠꓬ ꓚꓲ ꓛꓬ ꓬꓰ ꓗꓴˍ ꓟ ꓔꓯ ꓡꓳꓸ ꓢꓲ ꓪꓴ-ꓢ ꓖꓶ ꓡ ꓟ ꓡꓯꓼ ꓢꓴ ꓕꓱ ꓟ ꓔꓯ ꓮꓽ ꓔꓳ ꓟꓲ ꓛꓬ ꓗꓪ ꓕꓽ ꓔꓱꓹ ꓔ ꓣꓱꓽ ꓬꓲ ꓓꓳ ꓡ ꓠ ꓗꓹ ꓡꓳ꓿ ꓠꓴ ꓟꓽ ꓬꓰ ꓠꓬ ꓠꓴ ꓔꓯ ꓙꓳˍ ꓟ ꓪꓴ-ꓢ ꓡꓰ ꓔꓯ ꓬꓲ ꓙꓬ ꓥꓳ꓾ ꓣꓳ ꓔꓯ ꓬꓲ ꓙꓬ ꓥꓳ꓿ ꓖꓳ ꓡꓱ ꓠꓬ ꓪꓴ-ꓢ ꓠꓴ ꓔꓯ ꓖꓶ ꓡ ꓟ ꓶꓼ ꓤ ꓫꓱꓹ ꓤ ꓕꓱ ꓟ ꓔꓯ ꓪꓺ ꓙꓰ ꓣꓱꓽ ꓓꓳ ꓡ ꓠꓬ ꓪꓺ ꓙꓰ ꓪꓴ-ꓢ ꓠꓴ ꓔꓯ ꓡꓴꓽ ꓖꓶ ꓡ ꓥꓳ꓿ ꓣꓱꓽ ꓖꓴ ꓟꓽ ꓓ ꓓ ꓠꓴ ꓔꓯ ꓙꓳ ꓝꓲˍ ꓥꓳ꓿ ꓦ-ꓡꓱ-ꓡꓴ-ꓬ꓿ ꓠꓬꓲ ꓠꓬꓲ ꓟ ꓬꓲꓼ ꓠꓬꓲ ꓐꓴ ꓠꓬꓲ ꓠꓬꓲ ꓣꓳ ꓞꓳ ꓐꓶ ꓡꓶꓹ ꓟ ꓐꓯ ꓖꓶ ꓞꓳ ꓐꓶ ꓮ ꓕꓯ ꓥ ꓟꓲ ꓡꓶꓹ ꓔꓯ ꓠꓬ ꓮꓽ ꓘꓶꓸ ꓡꓶꓹ ꓠꓬ ꓮꓽ ꓘꓶꓸ ꓡꓶꓹ ꓗꓳ ꓡ ꓡꓳ꓿ ꓟꓴ ꓥ ꓗꓲ ꓐꓴ ꓠꓬꓲ ꓗꓳ ꓢꓴ ꓥ ꓟꓲ ꓬꓲ ꓖꓳ ꓡꓱ ꓥ꓿ ꓮꓽ ꓘꓶꓸ ꓠꓬꓲ ꓠꓬ ꓮꓽ ꓘꓶꓸ ꓠꓬꓲ ꓗꓳ ꓡ꓾ ꓮꓽ ꓘꓶꓸ ꓠꓬꓲ ꓠꓬ ꓮꓽ ꓘꓶꓸ ꓠꓬꓲ ꓗꓳ ꓡ꓿ ꓳ ꓗꓲ ꓐꓴ ꓥ ꓟꓲ ꓮꓽ ꓘꓶꓸ ꓠꓬꓲ ꓗꓳ꓾ ꓞꓲ ꓐꓶ ꓥ ꓟꓲ ꓮꓽ ꓘꓶꓸ ꓡꓶꓹ ꓗꓳ꓾ ꓓꓵꓽ ꓥ ꓟꓲ ꓮꓽ ꓘꓶꓸ ꓓꓶꓽ ꓗꓪ ꓥ ꓟꓲ ꓟꓽ ꓓꓶꓽ ꓓꓶꓽ ꓟꓽ ꓠꓬꓲꓸ ꓠꓬꓲꓸ ꓟꓽ ꓛꓰꓹ ꓛꓰꓹ ꓐꓰ ꓔꓬ ꓕꓯ ꓠꓽ ꓟꓶ ꓤ ꓗꓷ ꓡꓰ ꓕꓯ ꓠꓬ ꓮ ꓡꓲ ꓗꓷ ꓡꓰ ꓡ꓿ ꓮ ꓕꓽ ꓟꓬꓱꓽ ꓣꓱꓽ ꓜꓲ ꓛꓲ ꓜꓽ ꓟ ꓡꓰ ꓐꓰ ꓥ ꓡꓳ꓿ ꓟꓽ ꓕꓯꓹ ꓐꓰ ꓗꓷ ꓡꓰ ꓥꓳ꓿ ꓮ ꓕꓽ ꓠꓬ ꓮꓽ ꓘꓶꓻ ꓣꓱꓽ ꓮꓽ ꓘꓶꓻ ꓕꓯ ꓮꓽ ꓘꓶꓻ ꓢꓲ ꓠꓬ ꓮꓽ ꓘꓶꓻ ꓕꓯ ꓟ ꓥ꓿ ꓠꓬꓲ ꓠꓬꓲ ꓙꓳ ꓢꓴ ꓔꓯ ꓡꓴꓽ ꓖꓶˍ ꓥꓳ ꓐꓯˍ ꓟ ꓠꓽ ꓖꓳ ꓟ ꓔꓯ ꓐꓯˍ ꓟ ꓥ ꓡꓳ꓿ ꓠꓲꓹ ꓠꓵ ꓟ ꓬꓲꓼ ꓤ ꓠꓬꓲ ꓤ ꓐꓴ꓿ ꓖꓳ ꓡꓱ ꓠꓬꓲ ꓠꓬꓲꓸ ꓠꓬꓲ ꓠꓴ ꓬꓰ ꓗꓴˍ ꓟ ꓔꓯ ꓡꓳꓸ ꓢꓲ ꓠꓬꓲ ꓪꓴ-ꓢ ꓠꓴ ꓔꓯ ꓐꓱ ꓖꓶ ꓔ ꓟ ꓟꓬꓱꓽ ꓐꓬꓱꓼ ꓘꓶꓽ ꓐꓯˍ ꓟ ꓙꓳˍ꓿ ꓥꓪ ꓔꓯ ꓥ ꓟꓲ ꓙꓳˍ ꓡꓳ꓾ ꓠꓴ ꓔꓯ ꓥ ꓟꓲ ꓙꓳˍ ꓡꓳ꓾ ꓮꓽ ꓟ ꓔꓯ ꓥ ꓟꓲ ꓙꓳˍ ꓡꓳ꓿ ꓠꓴ ꓬꓰ ꓗꓴˍ ꓟ ꓔꓯ ꓞꓳ ꓢꓲ ꓠꓬꓲ ꓪꓴ-ꓢ ꓠꓴ ꓔꓯ ꓐꓱ ꓖꓶ ꓔ ꓟ ꓥꓳ꓿ ꓬꓲ ꓗꓴˍ ꓟ ꓔꓯ ꓞꓳ ꓢꓲ ꓠꓴ ꓠꓬ ꓟꓬꓱꓽ ꓬꓰ ꓠ ꓗꓹ꓿ ꓥꓶˍ ꓟ ꓐꓰ ꓐꓴˍ ꓟ ꓐꓰ ꓚꓳ ꓑꓸ ꓕꓽ ꓬꓰ꓿ ꓦ ꓡꓱ ꓐꓳ ꓟ ꓚꓳ ꓑꓸ ꓒꓬꓱꓼ ꓡ ꓝꓲ꓿ ꓠꓬꓲꓸ ꓠꓬꓲ ꓠꓴ ꓬꓰ ꓗꓴˍ ꓟ ꓔꓯ ꓡꓳꓸ ꓢꓲ ꓠꓬꓲ ꓪꓴ-ꓢ ꓠꓴ ꓔꓯ ꓡꓴꓽ ꓖꓶ ꓡ ꓟ ꓕꓱ ꓟ ꓔꓯ ꓠꓴ ꓝꓮꓲ ꓣꓱꓽˍ ꓠꓬ ꓮꓽ ꓘꓶꓸ ꓣꓱꓽˍ ꓠꓬ ꓮꓽ ꓘꓶꓸ ꓠꓴ ꓔꓯ ꓣꓱꓽ ꓖꓴ ꓟꓽ ꓓ ꓓ ꓡꓴꓽ ꓖꓶ ꓡ ꓥꓳ꓿ ꓮ ꓡꓲ ꓐꓯ ꓠꓬ ꓠꓴ ꓠꓬ ꓙꓳ ꓢꓴ ꓕꓲ ꓣꓳ ꓒꓬꓱꓼ ꓡ ꓟ ꓑꓶꓸ ꓓꓴ ꓥ꓿ ꓮꓽ ꓘꓶꓸ ꓙꓳˍ ꓠꓬ ꓮꓽ ꓘꓶꓸ ꓙꓳ ꓡ ꓝꓲˍ ꓥꓳ꓿ ꓒꓴ ꓫꓵꓸ ꓔꓲ ꓖꓶˍ ꓟ ꓗꓪ ꓥ ꓟꓲ ꓠꓴ ꓔꓲ ꓖꓶˍ ꓟ ꓙꓳˍ ꓠꓬ ꓮꓽ ꓘꓶꓸ ꓔꓲ ꓖꓶˍ ꓠꓬ ꓮꓽ ꓘꓶꓸ ꓠꓴ ꓔꓯ ꓡꓴꓽ ꓖꓶ ꓡ ꓥꓳ꓿ ꓫꓵꓽ ꓖꓴ ꓟꓽ ꓓ ꓓ ꓠ ꓞꓲ ꓠꓴ ꓔꓯ ꓡꓴꓽ ꓖꓶ ꓡ ꓥꓳ꓿ ꓦ-ꓡꓱ-ꓡꓴ-ꓬ꓿ ꓖꓳ ꓡꓱ ꓠꓬꓲ ꓠꓬꓲꓸ ꓢꓲꓽ ꓫꓬ ꓐꓯ ꓘꓶꓽ ꓗꓪ ꓐꓰ ꓣꓳ ꓮꓽ ꓙꓵ ꓢꓴ ꓔꓯ ꓢꓯꓼ ꓖꓶ ꓪꓽ ꓖꓶ ꓠꓲꓹ ꓫꓵˍ ꓟ ꓠꓬ ꓠꓬꓲꓸ ꓠꓬꓲ ꓬꓲ ꓣꓳ ꓦ ꓡꓱ ꓔꓬ ꓟ ꓪꓴ-ꓢ ꓠꓽ ꓙꓳ ꓢꓴ ꓔꓯ ꓝꓮꓲ ꓡꓴꓽ ꓖꓶˍ ꓟ ꓪꓴ-ꓢ ꓥ ꓡꓳ ꓐꓰ ꓢꓷꓸ ꓖꓶ ꓠꓲꓹ ꓫꓵˍ꓿ ꓖꓳ ꓡꓱ ꓠꓬꓲ ꓓ-ꓪꓴ ꓪꓴ-ꓢ ꓡꓴꓽ ꓖꓶ ꓡ ꓟ ꓔꓯ ꓠꓬꓲ ꓣꓳ ꓠꓲꓹ ꓫꓵˍ ꓐꓷˍ ꓕꓯ ꓠꓽ ꓣꓳ ꓠꓯꓸꓼ ꓗꓪ ꓙꓳ ꓢꓴ ꓒꓬꓱꓼ ꓡ ꓠ ꓗꓹ ꓡꓳ꓿ ꓙꓳˍ ꓐꓯˍ ꓟ ꓠꓬ ꓮꓽ ꓢꓳ ꓕꓯ ꓣꓳ ꓐꓯˍ ꓟ ꓡꓰ ꓐꓰ ꓥꓳ꓿ ꓣꓱꓽ ꓬꓰˍ ꓟ ꓟꓬꓱꓽ ꓪꓴ-ꓢ ꓡꓯꓼ ꓙꓱ ꓔ ꓟ ꓔꓯ ꓟꓬꓽ ꓡ ꓐꓶꓹ ꓡ ꓠ ꓞꓲ ꓣꓱꓽ ꓬꓰˍ ꓟ ꓠꓲꓹ ꓟ ꓦ ꓡꓱ ꓐꓳ ꓟ ꓚꓳ ꓑꓸ ꓠꓬꓲ ꓣꓳ ꓒꓬꓱꓼ ꓡ ꓠ ꓗꓹ꓿ ꓣꓳ ꓠꓯꓸꓼ ꓗꓪ ꓪꓴ-ꓢ ꓮ ꓡꓲ ꓫꓵꓽ ꓡꓯꓼ ꓙꓱ ꓔ꓾ ꓡꓯꓼ ꓙꓱ ꓔ ꓟ ꓕꓱ ꓟ ꓔꓯ ꓟꓲ ꓛꓬ ꓗꓪ ꓕꓽ ꓕꓱ ꓔ꓿ ꓬꓲ ꓜꓲ ꓐꓰ ꓣꓱꓽ ꓬꓰ ꓟꓬꓽ ꓡ ꓐꓶꓹ ꓡ ꓝꓲˍ ꓥꓳ꓿ ꓣꓱꓽ ꓖꓴ ꓟꓽ ꓓ ꓓ ꓠ ꓞꓲ ꓠꓴ ꓔꓯ ꓡꓴꓽ ꓖꓶˍ ꓥꓳ꓿ ꓮ ꓟꓲ꓿ ꓪꓴ-ꓢ ꓢꓲꓽ ꓫꓬ ꓐꓯ ꓘꓶ ꓠ ꓠꓹ ꓢꓴ ꓮꓽ ꓙꓵ ꓢꓴ ꓔꓯ ꓪꓴ-ꓢ ꓶꓼ ꓥꓳ ꓙꓱ ꓗꓷ ꓡ ꓝꓲ꓿ ꓢꓲꓽ ꓫꓬ ꓐꓯ ꓘꓶ ꓗꓪ ꓣꓳ ꓔꓯ ꓙ ꓟꓳ ꓘꓶꓽ ꓗꓷ ꓔ ꓟ ꓶꓻ ꓣꓽ ꓫꓱꓹ ꓤ ꓠꓴ ꓪꓽ ꓕꓯꓽ ꓢꓲ ꓗꓪ ꓞꓲ ꓡ ꓝꓲ꓿ ꓧꓪ ꓧꓪ꓿